ꓧꓪ ꓧꓪ ꓕꓲ ꓕꓲ ꓙꓵ ꓡꓲ ꓒꓬꓼ ꓐꓰ ꓫꓸ ꓕꓱˍ ꓟ ꓙꓲꓽ ꓗꓪ ꓠꓬ ꓡꓳꓹ ꓟ ꓔꓲ ꓫꓵꓽ ꓠꓽ ꓗꓪ ꓡꓲ ꓒꓲꓼ ꓜꓳ ꓚꓰ ꓚꓱꓽ ꓔꓯ ꓟꓳꓼ ꓣꓳꓽ ꓢꓪꓸ ꓟ ꓠꓯꓸꓼ ꓗꓪ ꓢ ꓟ ꓕꓲ ꓟ ꓐꓰ ꓡꓲꓸ ꓟ ꓕꓲ ꓟ ꓥꓪꓽ ꓟ ꓕꓲ ꓟ ꓔꓯ ꓣꓳꓽ ꓝꓸ ꓢꓷꓸ ꓢꓳ ꓓꓴ ꓬꓰ ꓡꓯ꓿ ꓞꓳ ꓤ ꓠꓬ ꓮ ꓕꓯꓽ ꓥ ꓟꓲ ꓗꓳꓸ ꓑꓳꓸ ꓔ ꓑꓳꓸ ꓡꓵꓺ ꓔꓬ ꓟ ꓙꓵꓺ ꓔꓬ ꓟ ꓢꓯꓼ ꓕꓵꓼ ꓔꓬ ꓟ ꓥ ꓪ꓿ ꓟꓲ ꓠꓯ ꓞꓳ ꓤ ꓠꓬ ꓗꓳꓸ ꓑꓳꓸ ꓔ ꓑꓳꓸ ꓙꓰ ꓢꓲ ꓧꓪ ꓤ ꓧꓪ ꓓꓳ ꓔꓬ ꓟ ꓥ ꓪ꓿ ꓚꓲ ꓛꓬ ꓤ ꓪꓳꓻ ꓡꓳꓸ ꓪꓳ ꓚꓱꓹ ꓔꓯ ꓟꓳꓸ ꓪꓴꓽ ꓡ ꓟꓴ ꓡ ꓠꓹ ꓟ ꓐꓱ ꓶ꓾ ꓚꓲ ꓛꓬ ꓶꓻ ꓡꓯꓼ ꓟꓴˍ ꓟ ꓪꓴꓽ ꓡ ꓟꓴ ꓡ ꓠꓹ ꓟ ꓐꓱ ꓶ꓾ ꓕꓱ ꓡꓰ ꓗꓳꓸ ꓑꓳꓸ ꓔ ꓑꓳꓸ ꓙꓲˍ ꓕꓯ ꓓꓵꓽ ꓓꓳ ꓢ ꓡꓰ ꓠꓹ ꓟ ꓐꓱ ꓶ꓾ ꓙꓽ ꓶꓻ ꓤ ꓟꓳꓻ ꓓꓳ ꓕꓱ ꓡꓱ ꓫꓵꓽ ꓬꓰ ꓡ ꓟ ꓥ ꓪ꓿ ꓕꓱ ꓡꓱ ꓫꓵꓽ ꓫꓬꓹ ꓛꓱꓼ ꓡ ꓟ ꓥ ꓪ꓿ ꓔꓯ ꓥꓳꓽ ꓐꓯ ꓠꓬ ꓟꓳꓻ ꓓꓳ ꓐꓱ ꓦꓲ ꓢ ꓒꓳꓽ ꓡꓲ ꓕꓱ ꓡꓱ ꓫꓵꓽ ꓓꓳ ꓡ ꓟ ꓡꓰ ꓐꓰ ꓕꓲ ꓡꓰ ꓞꓳ ꓤ ꓗꓳꓸ ꓑꓳꓸ ꓔ ꓑꓳꓸ ꓙꓲ ꓟꓽ ꓛꓲ ꓠ ꓝꓸ ꓡꓯꓽ ꓧꓳ ꓠꓹ ꓟ ꓐꓱ ꓶ ꓫꓸ ꓕꓱ ꓙꓽ ꓔꓯꓹ ꓧꓪꓽ ꓔꓯ ꓡꓰ ꓩꓴ ꓦꓯꓸ ꓢꓯꓸ ꓐꓯˍ ꓟ ꓡꓯꓼ ꓒꓯꓹ ꓜꓱꓽ ꓢꓲ ꓲ-ꓔ-ꓠꓯꓸ ꓕꓱ ꓡꓱ ꓫꓵꓽ ꓕꓲ ꓫꓵꓽ ꓡꓰ ꓕꓲ ꓫꓵꓽ ꓫꓬꓹ ꓓꓳ ꓩꓴ ꓡ ꓟ ꓥ ꓪ꓿ ꓕꓱ ꓟ ꓮꓽ ꓙꓵ ꓠꓬ ꓪꓴꓽ ꓡ ꓟꓴ ꓡ ꓟ ꓡꓲꓽ ꓒꓲꓼ ꓬꓲ ꓢꓷꓸ ꓡꓰ ꓓꓴ ꓥ ꓪ꓿ ꓡꓲ ꓫꓵꓽ ꓕꓲ ꓫꓵꓽ ꓢꓯꓸ ꓔꓬ ꓟ ꓮꓽ ꓙꓵ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓔꓬ ꓟ ꓥ ꓪ꓿ ꓢꓯꓸ ꓔꓬ ꓟ ꓮꓽ ꓙꓵ ꓠꓬ ꓣꓳꓺ ꓟ ꓬꓲ ꓫꓵꓸ ꓗꓪ ꓐꓰ ꓓꓽ ꓪꓴꓸ ꓔꓴ ꓡ ꓢꓲ ꓪꓴꓽ ꓡ ꓟ ꓐꓶꓹ ꓡ ꓟ ꓕꓱ ꓡꓱ ꓫꓵꓽ ꓒꓬꓱꓼ ꓡ ꓡꓳ꓿ ꓕꓱ ꓡꓱ ꓪꓴꓽ ꓡ ꓐꓶꓹ ꓡ ꓠꓹ ꓟ ꓐꓱ ꓶ ꓢꓯꓼ ꓙꓳ ꓠꓹ ꓟ ꓐꓱ ꓶ ꓣꓱꓽ ꓬꓰ ꓟ ꓤ ꓪꓳꓻ ꓡꓳꓸ ꓪꓳ ꓔꓯ ꓠꓱꓸ ꓐꓯꓼ ꓢꓯꓸ ꓔꓬ ꓟ ꓙꓶꓽ ꓤ ꓟ ꓞꓲ ꓗꓪ ꓐꓰ ꓪ ꓓꓻ ꓡꓳ꓿ ꓖꓳ ꓟ ꓑꓶꓸ ꓓꓴ ꓠꓲ ꓢꓯꓸ ꓔꓬ ꓟ ꓟꓲ ꓠꓯ ꓞꓳ ꓤ ꓠꓬ ꓠꓱꓸ ꓐꓯꓼ ꓢꓯꓸ ꓔꓬ ꓟ ꓙꓶꓽ ꓤ ꓟ ꓞꓲ ꓔꓯ ꓛꓳꓽ ꓢꓲ ꓣꓱꓽ ꓢꓲ ꓢꓯꓸ ꓔꓬ ꓟ ꓥ ꓪ꓿ ꓣꓳꓽ ꓢꓯꓸ ꓔꓬ ꓟ ꓠꓯꓸꓼ ꓗꓪ ꓓꓽ ꓪꓴꓸ ꓐꓯˍ ꓟ ꓙꓳˍ ꓟ ꓡꓰ ꓐꓰ ꓕꓲ ꓡꓰ ꓬꓲ ꓟꓶꓽ ꓐꓯˍ ꓟ ꓥ ꓟꓲ ꓙꓳˍ ꓡꓳ꓿ ꓐꓯ ꓟꓴ ꓢꓯꓸ ꓟ ꓠꓬ ꓣꓳꓽ ꓟꓲ ꓠꓯ ꓢꓳ ꓤ ꓠꓬ ꓛꓱꓽ ꓟꓳꓻ ꓡ ꓟꓳꓽ ꓡ ꓢꓲ ꓬꓲ ꓟꓶꓽ ꓗꓪ ꓫꓵꓽˍ ꓟ ꓕꓱ ꓡꓱ ꓒꓬꓱꓼ ꓡ ꓟ ꓥ ꓪ꓿ ꓖꓳ ꓟ ꓑꓶꓸ ꓓꓴ ꓧꓪꓽ ꓗꓳ ꓓꓯ ꓪꓴꓽ ꓡ ꓟꓴ ꓡ ꓠꓹ ꓟ ꓐꓱ ꓶ ꓣꓱꓽ ꓬꓰˍ ꓟ ꓤ ꓪꓳꓻ ꓡꓳꓸ ꓪꓳ ꓔꓶ ꓤ ꓔꓶ ꓓꓳ ꓚꓱꓹ ꓕꓱ ꓡꓱ ꓫꓵꓽ ꓔꓯ ꓟꓬꓱꓽ ꓬꓰ ꓠ ꓗꓹ ꓡꓳ꓿ ꓮꓽ ꓚꓲꓸ ꓐꓲ ꓔꓶ ꓤ ꓔꓶ ꓓꓳ ꓠꓹ ꓟ ꓟꓬꓽ ꓠꓬꓲ ꓐꓶꓹ ꓠꓬꓲ ꓟꓬꓽ ꓡ ꓠ ꓔꓶ ꓤ ꓔꓶ ꓓꓳ ꓚꓱꓹ ꓕꓱ ꓡꓱ ꓫꓵꓽ ꓔꓯ ꓣꓳꓽ ꓧꓪ ꓢꓲ ꓕꓱ ꓟ ꓔꓯ ꓣꓱꓽ ꓢꓲ ꓠꓲ ꓙꓽ ꓡꓰ ꓟꓬꓱꓽ ꓬꓰˍ ꓟ ꓙꓽ ꓡꓰ ꓔꓶ ꓫꓵꓽ ꓔꓶ ꓙꓲꓽ ꓔꓶ ꓜꓻˍ ꓟ ꓠꓯꓸꓼ ꓗꓪ ꓮ ꓕꓯ ꓥ ꓟꓲ ꓢꓯꓼ ꓕꓵꓼ ꓔꓬ ꓟ ꓥ ꓪ꓾ ꓧꓳꓽ ꓡꓶꓸ ꓔꓬ ꓟ ꓥ ꓪ꓿ ꓤ ꓪꓳꓻ ꓡꓳꓸ ꓪꓳꓻ ꓕꓲ ꓫꓵꓽ ꓡꓰ ꓕꓲ ꓫꓵꓽ ꓕꓱ ꓡꓱ ꓤ ꓪꓳꓻ ꓡꓳꓸ ꓪꓳꓻ ꓠꓯꓸꓼ ꓗꓪ ꓜꓽˍ ꓟ ꓕꓱ ꓟ ꓥ ꓟꓲ ꓡꓲꓽ ꓒꓰꓼ ꓤ ꓪꓳꓻ ꓡꓳꓸ ꓪꓳꓻ ꓐꓰ ꓞꓳ ꓫꓵꓽ ꓕꓲ ꓫꓵꓽ ꓡꓰ ꓕꓲ ꓫꓵꓽ ꓕꓲ ꓟꓵꓽ ꓡꓰ ꓕꓲ ꓟꓵꓽ ꓟꓽ ꓪꓽ ꓡꓯꓽ ꓘꓳˍ ꓟ ꓡꓲꓽ ꓒꓰꓼ ꓕꓱ ꓡꓱ ꓗꓷ ꓡ ꓓꓴ ꓟ ꓥ ꓪ꓿ ꓖꓳ ꓟ ꓡꓰ ꓐꓰ ꓕꓲ ꓡꓰ ꓞꓳ ꓤ ꓟꓬꓽ ꓠꓬꓲ ꓜꓶꓻ ꓫꓵꓻ ꓟꓬ ꓫꓵ ꓠꓹ ꓟ ꓢꓯꓸ ꓔꓬ ꓟꓶ ꓠꓹ ꓟ ꓐꓱ ꓟꓬ ꓞꓲꓼ ꓟꓬ ꓟꓲ ꓔꓯ ꓥ ꓟꓲ ꓫꓬꓹ ꓓꓳ ꓡ ꓟ ꓥ ꓡꓳ꓿ ꓠꓻ ꓫꓵꓽ ꓠꓻ ꓐꓽ ꓓꓰ ꓕꓲ ꓫꓵꓽ ꓡꓰ ꓕꓲ ꓫꓵꓽ ꓔꓯ ꓗꓽ ꓕ ꓐ ꓡ ꓠꓹ ꓟ ꓐꓱ ꓟꓬ ꓞꓲꓼ ꓢꓷꓸ ꓠꓲꓹ ꓔꓯ ꓢꓪꓸ ꓟ ꓟꓬ ꓞꓲꓼ ꓫꓬꓹ ꓓꓳ ꓡ ꓟ ꓕꓱ ꓡꓱ ꓫꓵꓽ ꓬꓰ ꓡ ꓟ ꓥ ꓪ꓿ ꓚꓲ ꓛꓬ ꓒꓵꓽ ꓒ ꓐꓴ ꓣꓱꓽˍ ꓟ ꓡꓲꓽ ꓒꓰꓼ ꓟꓬ ꓞꓲꓼ ꓕꓱ ꓟ ꓔꓯ ꓥ ꓟꓲ ꓫꓬꓹ ꓓꓳ ꓡ ꓢꓲ ꓠꓻ ꓫꓵꓽ ꓠꓻ ꓐꓽ ꓓꓰ ꓔꓯ ꓢꓰꓼˍ ꓟ ꓠꓻ ꓫꓵꓽ ꓠꓻ ꓐꓽ ꓓꓰ ꓔꓯ ꓫꓬꓹ ꓓꓻ ꓐ ꓡꓰ ꓝꓲˍ ꓟ ꓕꓱ ꓡꓱ ꓫꓵꓽ ꓬꓰ ꓡ ꓟ ꓥ ꓪ꓿ ꓔꓯ ꓥꓳꓽ ꓐꓯ ꓠꓬ ꓧꓶꓽ ꓟꓬ ꓞꓲꓼ ꓫꓬꓹ ꓔ ꓟ ꓪꓳꓼ ꓗꓯꓸ ꓔ ꓟ ꓪꓳꓼ ꓗꓸ ꓔ ꓟ ꓧꓪꓽ ꓗꓳꓸ ꓓꓵꓽ ꓔꓯ ꓠꓬꓲꓸ ꓖꓶˍ ꓟ ꓠꓵꓹ ꓖꓴˍ ꓟ ꓖꓳ ꓟ ꓡꓰ ꓟꓽ ꓞꓲ ꓞꓳ ꓫꓵꓽ ꓕꓲ ꓫꓵꓽ ꓡꓰ ꓕꓲ ꓫꓵꓽ ꓣꓱꓽˍ ꓟ ꓟꓬ ꓞꓲꓼ ꓕꓱ ꓡꓱ ꓫꓵꓽ ꓕꓱ ꓟ ꓥ ꓟꓲ ꓡꓲꓽ ꓒꓰꓼ ꓕꓲ ꓫꓵꓽ ꓥ ꓡꓳ꓿ ꓟꓲ ꓠꓯ ꓗꓪ ꓢꓯꓸ ꓔꓬ ꓟ ꓮꓽ ꓙꓵ ꓠꓬ ꓝꓮꓲ ꓕꓲ ꓧꓪꓹ ꓦꓵꓻ ꓔ ꓟ ꓔꓯ ꓑꓯꓹ ꓟꓶˍ ꓡꓳ꓿ ꓟꓲ ꓠꓯ ꓗꓪ ꓢꓯꓸ ꓔꓬ ꓟ ꓞꓳ ꓤ ꓮꓽ ꓙꓵ ꓠꓬ ꓟꓬꓽ ꓠꓬꓲ ꓐꓶꓹ ꓠꓬꓲ ꓕꓲ ꓜꓶꓻ ꓓꓳ ꓡꓰ ꓠꓬ ꓕꓲ ꓜꓶꓻ ꓝꓸ ꓠꓹ ꓟ ꓐꓱ ꓜꓶꓻ ꓬꓲ ꓫꓵꓼ ꓔꓯ ꓮ ꓕꓯ ꓥ ꓟꓲ ꓛꓱꓽ ꓟꓳꓻ ꓖꓶˍ ꓟ ꓞꓳ ꓤ ꓔꓯ ꓒꓬꓱꓽ ꓟꓳꓻ ꓖꓶˍ ꓟ ꓕꓱ ꓡꓱ ꓬꓰˍ ꓟ ꓥ ꓪ꓿ ꓖꓳ ꓡꓱ ꓞꓳ ꓫꓵꓽ ꓕꓲ ꓫꓵꓽ ꓠꓯꓸꓼ ꓗꓪ ꓞꓳ ꓤ ꓬꓲ ꓫꓵꓼ ꓔꓯ ꓛꓱꓽ ꓟꓳꓻˍ ꓟ ꓠꓯꓸꓼ ꓗꓪ ꓟꓬꓽ ꓡ ꓐꓶꓹ ꓡ ꓝꓲˍ ꓟ ꓠꓯꓸꓼ ꓗꓪ ꓟꓽ ꓪꓽ ꓡꓯꓽ ꓘꓳ ꓟꓽ ꓫꓱꓹ ꓡꓱ ꓧꓪꓽˍ ꓟ ꓥ ꓟꓲ ꓙꓳˍ ꓡꓳ꓿ ꓕꓱ ꓐꓱ ꓠꓬ ꓤ ꓑꓸ ꓤ ꓐꓲ ꓤ ꓟꓶ ꓤ ꓬꓲ ꓒꓵꓽ ꓬꓲ ꓟ ꓕꓲ ꓡꓱ ꓫꓵꓽ ꓧꓪꓽ ꓗꓳ ꓓꓵꓽ ꓑꓯꓹ ꓡꓯꓽ ꓘꓳ ꓢꓷ ꓟꓬꓽ ꓡ ꓐꓶꓹ ꓡ ꓠ ꓬꓰˍ ꓟ ꓙꓳˍ ꓟ ꓡꓰ ꓐꓰ ꓕꓲ ꓡꓰ ꓕꓱ ꓐꓱ ꓠꓬ ꓧꓪꓽ ꓗꓳ ꓓꓵꓽ ꓑꓯꓹ ꓡꓯꓽ ꓘꓳˍ ꓟ ꓟꓽ ꓬꓰ ꓬꓰ ꓟꓬꓽ ꓡ ꓐꓶꓹ ꓡ ꓠ ꓕꓱ ꓡꓱ ꓬꓰˍ ꓟ ꓥ ꓟꓲ ꓙꓳˍ ꓡꓳ꓿ ꓔꓯ ꓥꓳꓽ ꓐꓯ ꓠꓬ ꓐꓯ-ꓔꓲ-ꓣꓲ-ꓬ ꓐꓯˍ ꓟ ꓐꓶꓽ ꓓꓰ ꓡꓳꓸ ꓓꓰ ꓕꓱ ꓟ ꓠꓬ ꓞꓳ ꓤ ꓐꓲ ꓶ ꓙꓲ ꓖꓴ ꓙꓳˍ ꓟ ꓔꓶ ꓤ ꓔꓶ ꓓꓴ ꓐꓲ ꓶ ꓙꓲ ꓖꓴ ꓙꓳˍ ꓟ ꓐꓶꓽ ꓓꓰ ꓡꓳꓸ ꓓꓰ ꓙꓳˍ ꓟ ꓡꓰ ꓐꓰ ꓕꓲ ꓡꓰ ꓕꓱ ꓟ ꓔꓯ ꓟꓬꓽ ꓡ ꓐꓶꓹ ꓡ ꓠ ꓙꓲ ꓖꓴ ꓙꓳ ꓠ ꓕꓱ ꓡꓱ ꓬꓰˍ ꓟ ꓙꓳ ꓢꓷꓸ ꓢꓶꓽ ꓡꓳ ꓢꓶꓽ ꓔꓯ ꓥ ꓟꓲ ꓕꓱ ꓡꓰ ꓢꓲ ꓪꓰ ꓡꓳ ꓪꓰ ꓢꓲꓹ ꓜꓲ ꓡꓳ ꓜꓲ ꓔꓯ ꓥ ꓟꓲ ꓕꓱ ꓡꓰ ꓬꓰˍ ꓟ ꓙꓳˍ ꓡꓳ꓿ ꓖꓳ ꓡꓱ ꓢꓯꓸ ꓔꓬ ꓟ ꓞꓳ ꓤ ꓠꓯꓸꓼ ꓗꓪ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓥꓪ ꓫꓵ ꓙꓳˍ ꓟ ꓗꓪ ꓐꓰ ꓞꓳ ꓤ ꓠꓯꓸꓼ ꓗꓪ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓐꓯˍ ꓟ ꓒꓬꓱꓼ ꓡ ꓓꓴ ꓟ ꓥ ꓪ꓿ ꓖꓳ ꓟ ꓑꓶꓸ ꓓꓴ ꓠꓲ ꓢꓷꓸ ꓠꓲꓹ ꓠꓲꓸ ꓙꓳ ꓒ ꓑꓳ ꓐꓳ ꓦ ꓠ ꓠꓬ ꓢꓯꓸ ꓔꓬ ꓟ ꓟꓲ ꓠꓯ ꓢꓳ ꓤ ꓠꓯꓸꓼ ꓗꓪ ꓧꓪꓸ ꓡꓰ ꓢꓲ ꓪꓴ-ꓢ ꓡꓰ ꓚꓰꓼ ꓔ ꓟ ꓡꓲꓽ ꓒꓰꓼ ꓬꓲ ꓫꓵꓽ ꓗꓪ ꓐꓰ ꓢꓯꓸ ꓔꓬ ꓟꓶ ꓠꓹ ꓟ ꓐꓱ ꓣꓳ ꓚꓬ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿